ꓮ ꓡꓳ ꓮꓽ ꓙꓵ ꓢꓲ ꓔꓯ ꓕꓲ ꓧꓪ ꓡꓲ ꓢꓴ ꓕꓯ ꓟ ꓗꓪ ꓐꓰ ꓧꓪ ꓧꓪ ꓐꓰ ꓐꓯ ꓩꓴ ꓡ ꓥꓳ꓿ ꓥ ꓠꓬꓲ ꓠꓬꓲ ꓥ ꓟꓲ ꓡꓯꓼ ꓫꓵ ꓓꓳ ꓫꓵ ꓚ ꓟꓸ ꓖꓶ ꓩꓴ ꓡ ꓥꓳ꓿ ꓠꓬꓲ ꓠꓬꓲ ꓓꓳ ꓫꓵ ꓠꓽ ꓠꓲ ꓟꓬ ꓟ ꓟꓯꓼ ꓐꓴ ꓑꓳ ꓡꓳ ꓠꓬ ꓕꓯ ꓗꓴꓷꓼ ꓗꓪ ꓞꓰꓻ ꓜꓰꓼ ꓡꓰꓳ ꓐꓰ ꓐꓯ ꓟ ꓓꓳ ꓚ ꓟꓸ ꓖꓶ ꓩꓴ ꓡ ꓥꓳ꓿ ꓠꓬꓲꓸ ꓠꓬꓲ 2021 ꓘꓳ 12 ꓦ ꓟ 16 ꓠꓬꓲ ꓗꓪ ꓟꓬ ꓟ ꓟꓯꓼ ꓐꓴ ꓡꓰ ꓐꓶ ꓩꓴ ꓡ ꓟ ꓐꓴ ꓑꓳ ꓡꓳ ꓠꓬ ꓕꓯ ꓗꓴꓷꓼ ꓕꓲ ꓒꓳꓹ ꓗꓪ ꓞꓰꓻ ꓜꓰꓼ ꓬꓰꓳ꓿ ꓟꓴꓽ ꓙꓽ ꓠꓬ ꓡꓯꓼ ꓗꓯ ꓗꓳ ꓡꓳ ꓒꓱ ꓐꓰ ꓕꓯ ꓟꓵꓽ ꓘꓶꓽ ꓗꓪ ꓐꓶ ꓡꓯꓽ ꓘꓳ ꓔꓬ ꓟ ꓥ ꓢꓲ ꓠꓬꓲ ꓕꓯ ꓕꓲ ꓛꓱꓽ ꓗꓪ ꓟꓯꓼ ꓘꓰꓹ ꓢꓴ ꓔꓬ ꓟ ꓘꓹ ꓗꓪ ꓙꓰˍ ꓟ ꓙ ꓖꓴ ꓗꓪ ꓐꓴ ꓑꓳ ꓞꓰꓻ ꓬꓰˍ ꓟ ꓥ ꓡꓳ꓿ ꓖꓳ ꓟ ꓑꓶꓸ ꓓꓴ ꓙꓳ ꓖꓳ ꓗꓪ ꓙꓲ ꓙꓲ ꓡꓽ ꓡ ꓬꓰ ꓔꓬ ꓟ ꓕꓯ ꓗꓴꓷꓼ ꓢꓴ ꓐꓴ ꓖꓳ ꓑꓳ ꓔ ꓑꓳ ꓕꓲ ꓑꓹ ꓤ ꓡꓳꓸ ꓠ ꓗꓷ ꓡꓰꓳ꓿ ꓕꓯ ꓗꓴꓷꓼ ꓗꓪ ꓙꓳˍ ꓟ ꓙ ꓖꓴ ꓖꓳ ꓟ ꓗꓪ ꓐꓴ ꓑꓳ ꓞꓰꓻ ꓡ ꓟ ꓥ ꓢꓲ ꓠꓬꓲ ꓖꓳ ꓗꓪ ꓠꓻ ꓓꓴ ꓡꓰ ꓢꓴ ꓠꓬ ꓕꓲ ꓣꓳ ꓙꓳˍ ꓥ꓿ ꓝꓮꓲ ꓓꓰ ꓟꓬꓱꓽ ꓟꓽ ꓞꓲ ꓟꓬ ꓟ ꓕꓲ ꓛꓱꓽ ꓗꓪ ꓙꓳ ꓘꓰꓻ ꓡ ꓢꓴ ꓠꓽ ꓠꓲ 1000 ꓣꓳ ꓕꓯ ꓢꓲ ꓙꓳˍ ꓡꓳ ꓐꓰ ꓖꓳ ꓗꓪ ꓟꓯꓼ ꓘꓰꓹ ꓔꓬ ꓢꓴ ꓔꓯ ꓬꓰ ꓙ ꓢꓴ ꓬꓰ ꓟꓲ ASC ꓡꓰ ꓐꓯˍ ꓡꓳ꓿ ꓙꓽ ꓑ ꓗꓴꓷꓼ ꓡꓰ ꓬꓰ ꓙ ꓢꓲ ꓫꓬꓹ ꓔ ꓟ ꓟꓯꓼ ꓘꓰꓹ ꓢꓴ ꓔꓬ ꓖꓴ ꓡꓯꓼ ꓘꓰꓼ ꓗꓳ ꓡꓳ ꓒꓱ ꓫꓵꓼ ꓗꓪ ꓟꓬ ꓟ ꓟꓯꓼ ꓪꓴꓸ ꓓꓵꓽ ꓡ ꓢꓲ ꓠꓬꓲ ꓞꓳ ꓤ ꓖꓼ ꓣꓴ ꓡ ꓠꓬꓲ KNU ꓡꓰ ꓔꓳꓹ ꓡꓯꓽ ꓘꓳ ꓡ ꓟ ꓗꓪ ꓬꓲ ꓜꓲꓼ ꓐꓰ ꓝꓮꓲ ꓟꓯꓼ ꓥ ꓟꓲ ꓕꓱ ꓡꓱ ꓮꓽ ꓟꓬꓹ ꓫꓵ ꓔꓬ ꓡꓳ ꓐꓰ ꓟꓶꓽ ꓙꓽ ꓘꓶꓽ ꓗꓪ ꓐꓰ ꓓꓳꓽ ꓙꓳ ꓡ ꓡꓳ꓿